ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓥ ꓟ ꓬꓳ-ꓦ ꓕꓳ ꓶ 14 ꓕꓱ 6 ꓝꓲ ꓗꓪ ꓐꓰ 14 ꓝꓲ ꓗꓪ ꓛꓲ ꓥ ꓡꓳ꓿ ꓬꓰ-ꓢꓴ ꓡꓰ ꓬꓲ ꓔꓯ ꓥꓪ ꓠꓬ ꓙ ꓖꓴ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓠꓴ ꓪꓽ ꓥꓪ ꓔꓯ ꓢꓷꓸˍ ꓠꓬ ꓥꓪ ꓐꓹ ꓐ ꓔꓯˍ ꓟꓲ ꓢꓷꓸˍ ꓡꓳ ꓫꓵꓽ ꓥꓳ꓿ ꓮ ꓟꓶ ꓠꓴ ꓪꓽ ꓠꓬ ꓬꓲ ꓔꓯ ꓢꓷꓸˍ ꓡꓳ ꓟꓳꓻˍ ꓟꓲ ꓟꓳꓻ ꓠꓬꓲˍ ꓡꓳ ꓐꓯˍ ꓡꓳ꓿ ꓒꓲ-ꓡꓲ ꓡꓰ ꓬꓲ ꓔꓯ ꓢꓲ ꓒꓽꓳ ꓐꓹ ꓐ ꓥꓪ ꓠꓴ ꓔꓯ ꓟꓳꓻ ꓖꓶ ꓡꓯ꓿ ꓖꓳ ꓡꓱ ꓠꓬꓲ ꓥꓪ ꓠꓴ ꓠꓽ ꓠꓲꓹ ꓘꓪ ꓫꓸ ꓥꓳ ꓐꓯˍ ꓡꓳ꓿ ꓬꓰ-ꓢꓴ ꓡꓰ ꓬꓲ ꓔꓯ ꓥꓪ ꓠꓬ ꓠꓴ ꓐꓰ ꓕꓲ ꓟꓬ ꓛꓲ ꓔꓬ ꓗꓷˍ ꓟꓲ ꓠꓴ ꓥꓪ ꓔꓯ ꓟꓽ ꓢꓷꓸ ꓡ꓿ ꓥꓪ ꓔꓯ ꓟꓳꓻ ꓠꓬꓲ ꓢꓴ ꓠꓬ ꓐꓹ ꓐ ꓔꓯ ꓟꓳꓻ ꓠꓬꓲ ꓟ ꓥ ꓡꓳ꓿ ꓠꓴ ꓪꓽ ꓮ ꓡꓲ ꓗꓸ ꓠꓬꓲ ꓐꓹ ꓐ ꓥꓪ ꓠꓴ ꓔꓯ ꓟꓳꓻ ꓖꓶ ꓡꓰ ꓐꓯ ꓢꓰꓽ ꓡ꓿ ꓥꓪ ꓠꓬ ꓐꓹ ꓐ ꓠꓯꓸꓼ ꓗꓪ ꓔꓬ ꓟ ꓐꓰ ꓐꓹ ꓐ ꓠꓬ ꓥꓪ ꓠꓯꓸꓼ ꓗꓪ ꓔꓬ ꓟ ꓠꓴ ꓪꓽ ꓟꓽ ꓙꓲ ꓡ꓿ ꓠꓴ ꓪꓽ ꓔꓯ ꓥꓪ ꓐꓯˍ ꓟ ꓐꓯ ꓘꓶ ꓠꓬ ꓥꓪ ꓚꓲ ꓛꓬ ꓗꓪ ꓐꓰ ꓐꓯˍ ꓟ ꓟꓽ ꓥ꓿ ꓥꓪ ꓠꓯꓸꓼ ꓗꓪ ꓢꓯꓸ ꓔꓬ ꓟ ꓐꓹ ꓐ ꓡꓰ ꓬꓲ ꓟꓬꓱꓽ ꓬꓲ ꓬꓰˍ ꓟ ꓥ ꓡꓳ꓿ ꓥꓪ ꓠꓽ ꓐꓹ ꓐ ꓠꓯꓸꓼ ꓗꓪ ꓔꓬ ꓟ ꓐꓰ ꓐꓹ ꓐ ꓠꓬ ꓥꓪ ꓠꓯꓸꓼ ꓗꓪ ꓔꓬ ꓡꓳ ꓐꓰ ꓥꓪ ꓡꓰ ꓠꓴ ꓪꓽ ꓔꓯ ꓐꓯ ꓘꓶ ꓗꓷ ꓟ ꓔꓯ ꓙꓵꓻ꓿ ꓟꓽ ꓥ ꓠꓬ ꓥꓪ ꓬꓰ ꓗꓷ ꓟ ꓟꓬꓱꓽ ꓖꓳ ꓟꓬ ꓫꓵꓽ ꓑꓶꓸ ꓓꓴ ꓥꓪ ꓔꓯ ꓙꓵꓻ꓿ ꓥꓪ ꓔꓱꓹ ꓔꓱꓹꓼ ꓠꓴ ꓪꓽ ꓔꓯ ꓐꓯ ꓗꓷ ꓠꓬꓲ ꓥꓪ ꓔꓯ ꓙꓵꓻ ꓢꓴ ꓠꓬ ꓥꓪ ꓬꓰˍ ꓟ ꓟꓬꓱꓽ ꓬꓰˍ ꓟꓲ ꓬꓰˍ ꓥꓳ꓿ ꓕꓱ ꓟ ꓕꓯꓽ ꓢꓲ ꓪꓴꓽˍ ꓟ ꓟꓬꓱꓽˍ ꓟꓲ ꓬꓰ ꓬꓰˍ ꓥꓳ꓿ ꓮ ꓡꓲꓳ ꓐꓯ ꓠꓬ ꓐꓹ ꓐ ꓔꓯ ꓥꓪ ꓙꓵꓻˍ ꓥꓳ꓿ ꓐꓹ ꓐ ꓠꓬ ꓮ ꓐꓲ ꓗꓪ ꓐꓰ ꓟꓲ ꓓꓳꓽ ꓟꓶ ꓠꓹ ꓟ ꓥꓪ ꓟꓬꓱꓺ ꓗꓪ ꓐꓰ ꓠꓴ ꓪꓽ ꓮꓸ ꓫꓵ ꓓꓰꓽˍ ꓟꓲ ꓖꓳ ꓟ ꓥꓪ ꓬꓰˍ ꓥꓳ꓿ ꓥꓪ ꓟꓬꓱꓺ ꓗꓪ ꓐꓰ ꓠꓴ ꓪꓽ ꓓꓰꓽˍ ꓟ ꓮꓸ ꓫꓵˍ ꓟꓲ ꓥꓪ ꓬꓰˍ ꓥꓳ꓿ ꓮ ꓟꓶ ꓵ ꓗꓹ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿